ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮꓽ ꓙꓵ ꓢꓴ ꓔꓯ ꓧꓪꓸ ꓧꓪ ꓠꓬꓲꓸ ꓠꓬꓲ 12 ꓦ ꓟ 5 ꓠꓬꓲ 2025 ꓘꓳꓼ ꓠꓽ ꓥꓪ ꓠꓬꓲ ꓗꓪ ꓣꓳ ꓐꓴ ꓠ ꓡꓳꓸ ꓪ ꓠꓹ ꓟ ꓓ ꓪꓴ ꓠꓬ ꓠꓬꓲꓸ ꓠꓬꓲ ꓪꓴꓸ ꓠꓹ ꓟ ꓢꓲꓽ ꓫꓬ ꓕꓳ ꓶ ꓞꓲ ꓗꓳꓽ ꓗ ꓠꓯ ꓗꓪ ꓗꓳꓸ ꓓꓵ ꓐꓱ ꓶ ꓔꓬ ꓢ ꓠꓹ ꓟ ꓚꓱꓹˍ ꓐꓰ ꓠ ꓠꓬꓲ ꓟ ꓔꓯ ꓒꓳꓹ ꓟ ꓖꓶˍ ꓟ ꓚꓱꓹ ꓟꓴꓽ ꓗꓪ ꓡꓰ ꓫꓴ ꓐꓴ ꓔꓯ ꓠ ꓡꓳꓸ ꓪ ꓓꓴ ꓥꓳ꓿ ꓓ ꓪꓴ ꓠꓬ ꓠꓬꓲꓸ ꓠꓬꓲ ꓪꓴꓸ ꓠꓹ ꓟ ꓢꓲꓽ ꓫꓬ ꓕꓳ ꓶ ꓞꓲ ꓔꓯ ꓙꓽ ꓢꓲ ꓓ ꓮꓸ ꓠ ꓗꓪ ꓐꓰ ꓵ ꓩꓴ ꓡ ꓥꓳ꓿ ꓟ-ꓕꓲ ꓕꓳ ꓶ 9 ꓕꓱ 27 ꓝꓲꓸ ꓗꓪ ꓐꓰ 31 ꓝꓲꓸ ꓗꓪ ꓠꓬ ꓢꓲ ꓒꓽ ꓬꓰ-ꓢꓴ ꓡꓰ ꓟꓬ ꓔꓶ ꓠꓬꓲꓽ ꓣꓳ ꓔꓯ ꓟꓬ ꓢꓶꓽ ꓟꓳꓻ ꓡꓰ ꓝꓲˍ ꓟ ꓟꓸ ꓟꓲ ꓔꓯ ꓣꓳ ꓑ ꓙꓽ ꓪ ꓡꓳ꓿ ꓟꓬ ꓔꓶ ꓠꓬꓲꓽ ꓣꓳ ꓠꓬ ꓢꓲ ꓒꓽ ꓬꓰ-ꓢꓴ ꓗꓸ ꓠꓯꓸ ꓢꓲ ꓛꓳꓽ ꓡ ꓢꓲ ꓓ-ꓪꓵ ꓞꓲꓼ ꓤ ꓡꓰ ꓙꓳ ꓥꓪ ꓠꓴꓽ ꓔꓯ ꓫꓱꓸ ꓤ ꓙ ꓡꓰ ꓐꓰ ꓘꓴˍ ꓡꓳ꓿ ꓢꓲ ꓒꓽ ꓬꓰ-ꓢꓴ ꓦꓲ ꓘꓴꓽ ꓗꓪ ꓓꓴꓽ ꓡꓰ ꓕꓯ ꓥ ꓟꓲ ꓟꓬ ꓔꓶ ꓠꓬꓲꓽ ꓣꓳ ꓠꓬ ꓬꓲ ꓔꓯ ꓛꓳꓽ ꓡ ꓡꓳ꓿ ꓬꓰ-ꓢꓴ ꓡꓰ ꓬꓲ ꓪꓽ ꓔꓯ ꓥꓪ ꓡꓰ ꓠꓴ ꓪꓽ ꓔꓯ ꓫꓬꓹ ꓓꓻ ꓡꓰ ꓝꓲ ꓐ ꓡ ꓥꓳ ꓐꓰ ꓙꓲˍ ꓡ ꓐꓰ ꓠꓽ ꓠꓬꓲˍ ꓡꓳ꓿ ꓢꓲ ꓒꓽ ꓬꓰ-ꓢꓴ ꓠꓬ ꓬꓲ ꓪꓽ ꓔꓯ ꓬꓲꓻ ꓙ ꓠꓹ ꓟ ꓚꓵ ꓚꓵ ꓙ ꓖꓶ ꓔ ꓟ ꓥ ꓡꓳ꓿ ꓢꓲ ꓒꓽ ꓬꓰ-ꓢꓴ ꓬꓲ ꓠꓲꓹ ꓟ ꓠꓯꓸꓼ ꓗꓪ ꓟꓽ ꓬꓲꓻ ꓙ ꓐꓰ ꓮ ꓕꓲ ꓥ ꓟꓲ ꓟꓽ ꓓꓴ ꓙ ꓔ꓿ ꓖꓳ ꓡꓱ ꓐꓯ ꓥ ꓟꓲ ꓣꓱꓽ ꓚ ꓟ ꓕꓲ ꓫꓵꓽ ꓠꓬ ꓥꓪ ꓡꓰ ꓠꓴ ꓪꓽ ꓔꓯ ꓫꓬꓹ ꓓꓻ ꓡꓰ ꓝꓲ ꓐ ꓡ ꓥꓳ ꓐꓰ ꓙꓲˍ ꓡ ꓐꓯˍ ꓟ ꓕꓲ ꓘꓶꓽ ꓥ ꓡꓳ꓿ ꓕꓲ ꓐꓱ ꓥꓯ ꓟꓽ ꓙꓵ ꓕꓲ ꓐꓱ ꓥꓯ ꓢꓲ ꓒꓽ ꓬꓰ-ꓢꓴ ꓬꓲ ꓠꓯꓸꓼ ꓗꓪ ꓙꓳˍ ꓟ ꓪꓽ ꓠꓬꓲˍ ꓟ ꓢꓯꓼ ꓪꓽ ꓔꓯ ꓙꓵꓻ ꓪꓽ ꓡꓰ ꓔ ꓡꓳ꓿ ꓕꓲ ꓐꓱ ꓥꓯ ꓟꓽ ꓢꓷꓸ ꓔ ꓪꓽ ꓡꓰ ꓔꓬ ꓡꓳ꓿ ꓕꓲ ꓐꓱ ꓥꓯ ꓢꓲ ꓒꓽ ꓬꓰ-ꓢꓴ ꓗꓸ ꓠꓯꓸ ꓢꓲ ꓛꓳ ꓙꓰˍ ꓡꓳ꓿ ꓠꓬꓲꓸ ꓠꓬꓲ ꓢꓲ ꓒꓽ ꓬꓰ-ꓢꓴ ꓔꓯ ꓙꓰ ꓢꓷ ꓢꓯꓸ ꓔꓬ ꓐꓷˍ ꓠꓬ ꓣꓳ ꓠꓯꓸꓼ ꓗꓪ ꓣꓳ ꓙꓲˍ ꓟ ꓡꓰ ꓐꓰ ꓣꓳ ꓣꓱꓽ ꓬꓯꓼˍ ꓟ ꓮꓽ ꓙꓵ ꓬꓲ ꓡꓰ ꓗꓷ ꓡ ꓓꓴ ꓥ ꓡꓳ꓿ ꓟꓴꓽ ꓖꓪ ꓕꓳ ꓶ 35 ꓕꓱ ꓐꓰ 5 ꓝꓲ ꓗꓪ ꓮ ꓡꓲ ꓐꓲ ꓐꓯ ꓔ ꓐꓯ ꓠꓬ ꓠꓴ ꓚꓱꓹ ꓮꓽ ꓙꓵ ꓬꓲ ꓧꓳꓽ ꓧꓪꓽ ꓔꓯ ꓡꓯꓼ ꓙꓱ ꓖꓶ ꓢꓲ ꓬꓲ ꓔꓯ ꓦ ꓡꓱ꓿ ꓖꓳ ꓡꓱ ꓠꓬ ꓬꓲ ꓡꓰ ꓒꓬꓱꓼ ꓡ ꓝꓲˍ ꓥꓳ ꓐꓰ ꓐꓳ ꓔ ꓡꓳ꓿ ꓕꓱ ꓕꓲ ꓑ ꓗꓪ ꓠꓬ ꓧꓪꓽ ꓗꓳ ꓓꓵ ꓐꓱ ꓶ ꓔꓬ ꓢ ꓠꓹ ꓟ ꓚꓱꓹ ꓔꓯ ꓢꓲ-ꓢꓲ-ꓡꓲ-ꓬ ꓖꓴ ꓢꓲ ꓟꓲ ꓗꓪ ꓐꓰ ꓚ ꓟꓸ ꓖꓶ ꓡ ꓥꓳ꓿ ꓮꓽ ꓙꓵ ꓔꓯ ꓧꓪꓽ ꓧꓪꓽ ꓕꓲ ꓠꓹ ꓡꓰ ꓕꓲ ꓠꓹ ꓧꓪꓽ ꓗꓳ ꓓꓵ ꓔꓬ ꓢ ꓓꓳ ꓚꓱꓹ ꓧꓪꓽ ꓗꓳ ꓓꓵ ꓐꓱ ꓶ ꓝꓲ ꓖꓴ ꓙꓳˍ ꓟ ꓚ ꓫꓵ ꓚ ꓙꓰ ꓒꓳ ꓚꓱꓹ ꓔꓯ ꓑꓯꓹ ꓟꓸ ꓖꓶ ꓔꓬ ꓟ ꓚꓱꓹ ꓗꓪ ꓐꓰ ꓕꓱ ꓕꓲ ꓠꓹ ꓗꓪ ꓠꓬ ꓚꓬꓴ ꓔꓲꓽ ꓐꓳ ꓜꓲ ꓝꓲ ꓖꓴ ꓙꓳˍ ꓟ ꓚꓱꓹ ꓔꓯ ꓑꓯꓹ ꓟꓸ ꓖꓶ ꓩꓴ ꓡ ꓥꓳ꓿ ꓡꓳ ꓟꓲ ꓥꓳ ꓗꓪ ꓐꓰ ꓚꓬꓴ ꓔꓲꓽ ꓐꓳ ꓜꓲ ꓐꓰ ꓘꓴˍ ꓟ ꓮ ꓟꓶ ꓕꓱ ꓗꓪ ꓣꓳ ꓟꓳꓻ ꓪˍ ꓟ ꓬꓲ ꓞꓲ ꓔꓯ ꓠꓬ ꓧꓪꓽ ꓒꓴ ꓫꓴꓽ ꓥꓳ ꓗꓪ ꓐꓰ ꓑꓯ-ꓑ-ꓣꓳ-ꓟꓲ-ꓬ ꓑꓯ-ꓡꓴ-ꓢꓲ-ꓓ ꓐꓰ ꓘꓴˍ ꓟ ꓥ ꓡꓳ꓿ ꓠ ꓠꓹ ꓔꓬ ꓟ ꓬꓲꓼ ꓤ ꓠꓬꓲ ꓤ ꓐꓴ ꓠꓯꓸꓼ ꓗꓪ ꓐꓰ ꓟꓬꓽ ꓠꓬꓲ ꓠꓬ ꓞꓲꓼ ꓣꓳˍ ꓕꓯ ꓚꓬꓴ ꓔꓲꓽ ꓐꓳ ꓔꓯ ꓣꓱꓽ ꓠꓬꓲˍ ꓥꓳ꓿ ꓖꓳ ꓟ ꓕꓯꓽ ꓢꓲ ꓗꓪ ꓕꓳ ꓶ ꓐꓳ ꓗꓸ ꓠꓬ ꓝꓮꓲ ꓬꓲ ꓫꓵꓼ ꓐꓳ ꓠꓹ ꓟ ꓐꓱ ꓶ ꓐꓳ ꓓꓳ ꓡꓰ ꓟ ꓕꓳ ꓶ ꓔꓯ ꓒꓬꓽ ꓦ ꓟ ꓗꓪ ꓣꓱꓽ ꓡꓳ ꓐꓰ ꓢꓲ ꓪꓽ ꓡꓳ꓿ ꓬꓲ ꓞꓲ ꓕꓱ ꓟ ꓠꓬ ꓗꓷ ꓢ ꓠꓹ ꓐꓱ ꓶ ꓮꓽ ꓘꓶꓸ ꓜꓲꓽˍ ꓟ ꓠꓯꓸ ꓞꓲꓼ ꓕꓲ ꓙꓰ ꓥ ꓡꓳ ꓐꓰ ꓐꓯ ꓔꓬ ꓢꓴ ꓥ ꓟꓲ ꓮꓽ ꓟꓬꓹ ꓙꓳˍ ꓟ ꓥ ꓡꓳ꓿ ꓬꓲ ꓜꓲ ꓕꓱ ꓟ ꓠꓬ ꓬꓲ ꓔ ꓬꓲ ꓣꓱꓽ ꓔꓬ ꓟ ꓬꓲ ꓜꓲ ꓥ ꓢꓲ ꓠꓬꓲ ꓕꓲ ꓐꓱ ꓟ ꓠꓽ ꓜꓽ ꓓꓹ ꓟ ꓔꓯ ꓟꓽ ꓢꓷꓸ ꓠꓬꓲ ꓮꓽ ꓔꓳ ꓔꓳ ꓙꓵꓻ ꓦ ꓗꓷ ꓟ ꓙꓳˍ ꓡꓳ꓿ ꓜꓽ ꓓꓹ ꓟ ꓔꓯ ꓢꓷꓸ ꓢꓴ ꓕꓲ ꓐꓱ ꓠꓽ ꓬꓲ ꓒꓬꓽ ꓬꓲ ꓜꓲ ꓔꓯ ꓚꓸ ꓙꓽ ꓬꓲ ꓞꓹ ꓗꓪ ꓕꓸ ꓗꓷ ꓢꓲ ꓑꓯꓸ ꓙꓽ ꓧꓪꓽ ꓘꓹ ꓢꓴꓯꓹ ꓐꓴ ꓗꓪ ꓧꓳꓽ ꓙꓽ ꓬꓰˍ ꓟ ꓥ ꓡꓳ꓿ ꓬꓲ ꓪꓴꓸ ꓕꓲ ꓧꓪꓽ ꓜꓽ ꓢꓴ ꓐꓱ ꓶ ꓠꓬ ꓜꓽ ꓟꓽ ꓬꓽ ꓓꓹ ꓟ ꓑꓶꓸ ꓓꓴ ꓮꓸ ꓔꓲꓸ ꓤ ꓜꓽ ꓫꓸ ꓓꓴ ꓙꓳˍ ꓥꓳ꓿ ꓗꓳ ꓡꓱ ꓥ ꓟꓲ ꓢ ꓜꓽ ꓞꓲ ꓜꓽ ꓗꓷ ꓗꓸ ꓠꓯꓸ ꓠꓬ ꓜꓽ ꓢ ꓡ ꓡꓳ꓿ ꓚꓸ ꓔꓯ ꓟꓳꓸ ꓒꓬꓽ ꓝꓲ ꓖꓳ ꓙꓳˍ ꓟ ꓚꓱꓹ ꓐꓴ ꓠꓬ ꓗꓷ ꓢ ꓔꓯ ꓖꓽ ꓓꓳ ꓖꓶ ꓐ ꓡ ꓡꓳ꓿ ꓬꓲ ꓒꓬꓽ ꓗꓪ ꓠꓬ ꓗꓷ ꓢ ꓔꓯ ꓖꓽ ꓓꓳ ꓖꓶ ꓐ ꓡ ꓟ ꓮꓸ-ꓔꓲ-ꓮꓸ-ꓢꓲ-ꓓꓯ ꓐꓰ ꓐꓲ-ꓔ-ꓘꓰ-ꓣꓳ-ꓔꓲ ꓬꓲ ꓢꓯꓼ ꓓꓯꓹ ꓟ ꓥ ꓢꓲ ꓬꓲ ꓢꓯꓼ ꓕꓱ ꓟ ꓠꓬ ꓗꓷ ꓢ ꓢꓯꓸ ꓪꓴꓽ ꓡ ꓟꓬꓽ ꓡ ꓟ ꓔꓯ ꓗꓽ ꓕ ꓙ ꓖꓶ ꓐ ꓡ ꓟ ꓬꓲ ꓢꓯꓼ ꓙꓳˍ ꓡꓳ ꓐꓰ ꓢꓲ ꓪꓽ ꓡꓳ꓿ ꓝꓮꓲ ꓕꓲ ꓚꓳ ꓠꓬ ꓐꓯ-ꓔꓲ-ꓣꓲ-ꓬ ꓑꓶꓽ ꓓꓰ ꓐꓴ ꓔꓯ ꓥ ꓟꓲ ꓗꓽ ꓓꓳ ꓖꓶˍ ꓡꓳ꓿ ꓬꓲ ꓒꓬꓽ ꓗꓪ ꓙꓳˍ ꓟ ꓑꓯ-ꓔꓴ-ꓡꓳ-ꓢ-ꓰ ꓐꓰ ꓘꓴˍ ꓟ ꓬꓲ ꓢꓯꓼ ꓠꓬ ꓐꓯ-ꓔꓲ-ꓣꓲ-ꓬ ꓑꓶꓽ ꓓꓰ ꓐꓴ ꓔꓯ ꓗꓽ ꓓꓳ ꓖꓶ ꓢꓲ ꓠꓸ ꓑꓶꓽ ꓓꓰ ꓗꓪ ꓐꓰ ꓗꓽ ꓕ ꓙ ꓖꓶˍ ꓡꓳ꓿ ꓒꓬꓱꓽ ꓟꓬ ꓗꓪ ꓚꓵ ꓞꓲ ꓪꓸ ꓛꓬ ꓓꓰꓽˍ ꓟ ꓐꓰ ꓦꓯꓻ ꓝꓲ ꓓꓰꓽˍ ꓟ ꓗꓪ ꓚꓸ ꓔꓯ ꓐꓳ ꓬꓲ ꓒꓬꓽ ꓔꓯ ꓜꓴꓻ ꓧꓶꓽ ꓗꓷ ꓢꓲ ꓟꓲ ꓖꓶ ꓦꓰꓼ ꓖꓶˍ ꓠꓬ ꓓꓻ ꓡꓰˍ ꓡꓳ ꓐꓰ ꓐꓯ ꓢꓴˍ ꓟꓲ ꓮꓽ ꓟꓬꓹ ꓙꓳˍ ꓡꓳ꓿ ꓝꓮꓲ ꓠꓬ ꓬꓲ ꓝꓲꓸ ꓬꓲ ꓟꓲ ꓳ ꓠꓹ ꓟ ꓔꓯ ꓓꓻ ꓡꓰ ꓝꓲ ꓐ ꓡ ꓡꓳ꓿ ꓬꓲ ꓝꓲꓸ ꓬꓲ ꓟꓲ ꓳ ꓠꓹ ꓢꓴ ꓐꓴ ꓠꓬ ꓕꓱ ꓠꓯ ꓞꓲꓼ ꓜꓲ ꓔꓯ ꓚꓸ ꓓꓳˍ ꓕꓯ ꓪꓺˍ ꓟ ꓓꓻ ꓡꓰ ꓝꓲ ꓓꓴ ꓠꓯ ꓞꓲꓼ ꓘꓳꓼ ꓠꓹ ꓟ ꓔꓯ ꓓꓻ ꓡꓰ ꓝꓲ ꓓꓴ ꓠꓯ ꓞꓲꓼ ꓡꓰ ꓞꓲ ꓬꓲ ꓢꓯꓼ ꓪꓽ ꓠꓬꓲˍ ꓡꓳ꓿ ꓞꓲ ꓝꓲꓸ ꓠ ꓗꓹ ꓠꓻ ꓢꓴ ꓐꓴ ꓐꓱ ꓶ ꓥ ꓟꓲ ꓜꓻ ꓡꓳ ꓐꓰ ꓢꓲ ꓪꓽ ꓡꓳ꓿ ꓫꓵꓽ ꓘꓳꓼ ꓗꓪ ꓟ ꓬꓴ-ꓣꓲ ꓮ-ꓢꓲ ꓔꓯ ꓠꓲꓸ ꓡꓰ ꓝꓲˍ ꓡꓳ꓿ ꓫꓵꓽ ꓘꓳꓼ ꓠꓯꓸ ꓗꓪ ꓬꓴ-ꓣꓲ ꓮ-ꓢꓲ ꓟꓬꓽ ꓡꓰˍ ꓕꓯ ꓬꓲ ꓝꓲꓸ ꓬꓲ ꓟꓲ ꓪꓺˍ ꓟ ꓗꓹ ꓠꓽ ꓪꓳꓽ ꓓꓰ ꓗꓪ ꓡꓳ ꓓꓰ ꓒꓬꓱꓼ ꓡꓰˍ ꓟ ꓪꓳꓽ ꓓꓰ ꓐꓬ ꓡꓰˍ ꓟ ꓠꓲꓹ ꓟ ꓫꓵꓽ ꓜꓳꓽ ꓐꓰ ꓗꓴꓸ ꓜꓲꓼ ꓙꓳˍ ꓟ ꓠꓽ ꓒꓬꓱꓼ ꓡ ꓝꓲ ꓗꓪ ꓡꓳ꓿ ꓚꓬꓴ ꓔꓲ ꓐꓳ ꓬꓲ ꓒꓬꓽ ꓕꓱ ꓟ ꓠꓬ ꓫꓵꓽ ꓘꓴ ꓗꓪ ꓟ ꓬꓴ-ꓣꓲ ꓮ-ꓢꓲ ꓬꓯꓼ ꓡꓰ ꓠꓲꓹ ꓫꓵꓽ ꓢꓴ ꓜꓽ ꓠꓹ ꓔ ꓟ ꓠꓯ ꓞꓲ ꓕꓲ ꓙꓰ ꓥ ꓡꓳ꓿ ꓬꓲ ꓒꓬꓽ ꓗꓪ ꓓꓯꓹ ꓟ ꓬꓲ ꓒꓬꓽ ꓗꓪ ꓐꓹ ꓟ ꓮ-ꓡꓳ-ꓑꓴ-ꓣꓲ-ꓠꓴ ꓬꓲ ꓢꓯꓼ ꓠꓬ ꓫꓵꓽ ꓘꓴ ꓗꓪ ꓟ ꓬꓴ-ꓣꓲ ꓮ-ꓢꓲ ꓔꓯ ꓔꓲ ꓟꓳꓸ ꓗꓷ ꓡꓰ ꓝꓲ ꓠꓽ ꓬꓲꓻ ꓙ ꓖꓶ ꓐ ꓡ ꓡꓳ꓿ ꓚꓬꓴ ꓔꓲ ꓐꓳ ꓒꓬꓽ ꓚꓬꓴ ꓔꓲ ꓐꓳ ꓜꓲ ꓜꓲ ꓗꓴ ꓙꓳˍ ꓟ ꓚꓱ ꓝꓮꓲ ꓕꓲ ꓚꓱ ꓟ ꓠꓬ ꓠꓲꓹ ꓟ ꓙꓬ ꓟ ꓔꓯ ꓥ ꓟꓲ ꓓꓻ ꓡꓰ ꓝꓲ ꓐ ꓡ ꓡꓳ꓿ ꓬꓲ ꓒꓬꓽ ꓬꓲ ꓜꓲ ꓕꓱ ꓟ ꓠꓬ ꓠꓲꓹ ꓟ ꓙꓬ ꓠꓽ ꓚꓳ ꓔꓬ ꓢꓴ ꓐꓴ ꓐꓱ ꓥ ꓟꓲ ꓜꓲˍ ꓡꓳ꓿ ꓠꓲꓹ ꓟ ꓔꓬ ꓢ ꓓꓴ ꓐꓱ ꓶ ꓜꓲ ꓓꓲ ꓡꓰˍ ꓟ ꓠꓯ ꓞꓲꓼ ꓕꓲ ꓙꓰ ꓥ ꓡꓳ ꓐꓰ ꓢꓷ ꓪ ꓡꓳ꓿ ꓔꓶꓸ ꓟꓽ ꓛꓵ ꓗꓪꓽ ꓫꓵꓽ ꓟꓽ ꓛꓵ ꓛꓵ ꓬꓲ ꓔ ꓬꓲ ꓣꓱ ꓔꓬ ꓟ ꓬꓲ ꓝꓲ ꓕꓱ ꓟ ꓠꓬ ꓜꓲꓽ ꓖꓴ ꓮꓽ ꓟꓬꓹ ꓙꓳˍ ꓐꓯ ꓥ ꓟꓲ ꓤ ꓠꓱ ꓶꓻ ꓔꓬ ꓟ ꓟꓸ ꓟ ꓐꓴ ꓮꓽ ꓙꓵ ꓛꓲ ꓤ ꓙꓳˍ ꓟ ꓤ ꓠꓱ ꓟ ꓐꓴ ꓐꓰ ꓕꓱ ꓬꓲ ꓝꓲ ꓐꓰ ꓟꓽ ꓕꓽ ꓢꓴ ꓐꓴ ꓟꓽ ꓪꓽ ꓢꓴ ꓐꓴ ꓠꓻ ꓕꓲ ꓫꓵꓽ ꓫꓵꓽ ꓙꓳ ꓢꓴ ꓐꓴ ꓟꓽ ꓙꓽ ꓠꓬ ꓪ ꓙꓴ ꓙꓲˍ ꓡꓳ ꓐꓰ ꓐꓯ ꓔ ꓟ ꓙꓳˍ ꓡꓳ꓿ ꓝꓮꓲ ꓬꓲ ꓝꓲ ꓕꓱ ꓟ ꓠꓬ ꓠꓯꓸ ꓞꓲꓼ ꓥ ꓟ ꓑꓶꓸ ꓓꓴ ꓬꓲ ꓟꓶ ꓬꓲ ꓜꓲꓽ ꓟꓽ ꓙꓽ ꓪ ꓡꓰ ꓠꓹ ꓟ ꓢ ꓡꓰ ꓠꓹ ꓟꓽ ꓙꓽ ꓪ ꓡꓰ ꓠꓹ ꓟ ꓔꓯ ꓥ ꓟꓲ ꓤ ꓟꓳ ꓠ ꓔ ꓡꓳ ꓐꓰ ꓐꓯ ꓖꓶ ꓠꓲꓹ ꓫꓵˍ ꓡꓳ꓿ ꓠ ꓠꓹ ꓢꓯꓼ ꓖꓶ ꓔꓬ ꓢꓴ ꓮꓽ ꓙꓵ ꓔꓯ ꓘꓶꓸ ꓫꓸ ꓟꓳ ꓪ꓿ ꓮ ꓟꓶ ꓐꓯ ꓟꓴ ꓗꓷ ꓗꓷ ꓟ ꓑꓯ ꓑ ꓣꓳ ꓟꓲ ꓬ ꓑꓯ ꓡꓴ ꓢꓲ ꓓ ꓐꓰ ꓘꓴˍ ꓟ ꓚꓬꓴ ꓔꓲ ꓐꓳ ꓒꓬꓽ ꓚꓬꓴ ꓔꓲ ꓐꓳ ꓜꓲ ꓙꓲ ꓗꓳ ꓙꓳˍ ꓟ ꓚꓱꓹ ꓔꓯ ꓠꓬ ꓚꓬꓴ ꓔꓲ ꓐꓳ ꓒꓬꓽ ꓕꓱ ꓟ ꓔꓲ ꓣꓱꓽ ꓠꓬꓲ ꓙꓽ ꓠꓬꓲ ꓢꓴ ꓐꓴ ꓡꓰ ꓖꓴ-ꓖꓶ ꓪꓯꓼ ꓢꓯꓼ ꓐꓰ ꓲ-ꓕꓽ-ꓠꓯꓼ ꓐꓴ ꓗꓪ ꓐꓯ ꓟꓸ ꓖꓶ ꓔ ꓟ ꓔꓯ ꓡꓲ ꓢꓴ ꓥꓳꓽ ꓗꓪ ꓐꓰ ꓕꓲ ꓚ ꓐꓯ ꓟꓸ ꓖꓶ ꓩꓴ ꓡ ꓗꓷ ꓟ ꓥ ꓡꓳ꓿ ꓮꓽ ꓙꓵ ꓢꓴ ꓗꓸ ꓞꓲ ꓔꓬ ꓢ ꓟ ꓤꓶ ꓔꓯ ꓘꓳ ꓣꓴ ꓐꓯ ꓟꓶ ꓡꓰ ꓝꓲ꓿ ꓕꓱ ꓕꓲ ꓑ ꓗꓪ ꓠꓬ ꓠ ꓠꓬꓲˍ ꓟ ꓔꓯ ꓒꓳꓹ ꓟ ꓖꓶˍ ꓟ ꓚꓱꓹ ꓔꓯ ꓔꓲ ꓒ ꓤ ꓣꓳ ꓒꓴ ꓗꓪ ꓐꓰ ꓚ ꓟꓸ ꓖꓶ ꓡ ꓥꓳ꓿ ꓧꓪ ꓧꓪ ꓕꓱ ꓕꓲ ꓙꓵꓹ ꓠ ꓠꓬꓲˍ ꓟ ꓔꓯ ꓒꓳꓹ ꓟ ꓖꓶˍ ꓟ ꓙꓲ ꓗꓪ ꓠꓬ ꓟꓶꓽ ꓙꓲ ꓠꓽ ꓚꓲ ꓒꓳꓽ ꓛꓬꓽ ꓘꓹ ꓗꓪ ꓚꓳ ꓢꓳ ꓪꓴꓽ ꓤ ꓣꓳ ꓓꓶꓸ ꓡꓰ ꓠ ꓠꓬꓲ ꓔ ꓟ ꓔꓯ ꓒꓳꓹ ꓟ ꓖꓶ ꓓꓴ ꓥꓳ꓿ ꓬꓲ ꓡꓰ ꓠ ꓠꓬꓲ ꓔ ꓟ ꓠꓬ ꓢꓲꓽ ꓫꓬ ꓟ ꓦ ꓐꓲ ꓢꓷ ꓫꓵꓽ ꓪꓴ ꓮꓽ ꓘꓶꓸ ꓓꓳˍ ꓟ ꓔꓯ ꓡꓳꓸ ꓟꓳ ꓠꓬꓲꓳ꓿ ꓖꓳ ꓟ ꓠꓬ ꓪꓴ-ꓢ ꓗꓪ ꓐꓰ ꓡꓻˍ ꓟ ꓥ ꓡ ꓟꓽ ꓥ ꓠꓬ ꓠꓲꓽ ꓪꓸ ꓔꓲ ꓢ-ꓓꓯ ꓗꓪ ꓐꓰ ꓥ ꓡ ꓐꓯˍ ꓟ ꓔꓯ ꓟꓸ ꓖꓶ ꓡꓯ꓿ ꓖꓳ ꓟ ꓡꓰ ꓟꓽ ꓞꓲ ꓢꓲꓽ ꓫꓬ ꓟ ꓦ ꓚꓱꓹˍ ꓐꓰ ꓟꓷꓽ ꓠꓷꓹ ꓝꓸ ꓔ ꓟ ꓚꓱꓹ ꓔꓯ ꓥ ꓟꓲ ꓐꓯ ꓟꓸ ꓖꓶ ꓡꓯ ꓐꓰ ꓕꓱ ꓡꓱ ꓐꓯ ꓔ ꓡꓳ꓿ ꓥ ꓪ ꓙꓲ-ꓢꓴ ꓢꓲ ꓤ ꓐꓴ ꓐꓱ ꓶ ꓢꓲꓽ ꓫꓬ ꓟ ꓦ ꓠꓬ ꓮꓽ ꓘꓶꓸ ꓣꓳ ꓚꓬꓴ ꓟ ꓥ ꓡꓳ꓿ ꓮ ꓡꓲꓳ ꓐꓯ ꓠꓬ ꓢꓲꓽ ꓫꓬ ꓟ ꓦ ꓠꓬ ꓣꓳꓽ ꓔꓯ ꓠꓲꓹ ꓟ ꓗꓸ ꓘꓶꓽ ꓒꓴ ꓖꓶ ꓡ ꓢꓲ ꓠꓲ ꓪꓴ-ꓢ ꓔꓯ ꓥ ꓟꓲ ꓢꓲ ꓒꓽ ꓬꓰ-ꓢꓴ ꓔꓯ ꓥ ꓟꓲ ꓟꓬꓽ ꓠꓬꓲ ꓢꓷꓸ ꓡ ꓠꓹ ꓟ ꓚ ꓚꓱꓹ ꓧꓳꓽ ꓟꓴ ꓖꓶ ꓢꓴ ꓗꓸ ꓘꓶꓽ ꓒꓴ ꓖꓶ ꓢꓴ ꓥ ꓡꓳ꓿ ꓖꓳ ꓡꓱ ꓠꓬꓲ ꓢꓲꓽ ꓫꓬ ꓟ ꓦ ꓣꓳꓽ ꓠꓯꓸꓼ ꓗꓪ ꓬꓯꓼ ꓡ ꓕꓯꓽ ꓢꓷ ꓪꓴ-ꓢ ꓔꓯ ꓟꓬꓽ ꓠꓬꓲ ꓢꓷꓸ ꓐ ꓡ ꓟ ꓥ ꓡꓳ꓿ ꓗꓷ ꓫꓵꓽ ꓡꓱ ꓗꓪ ꓢꓲꓽ ꓫꓬ ꓟ ꓦ ꓔꓯ ꓪꓴ-ꓢ ꓦ ꓐꓰ ꓕꓱ ꓡꓱ ꓐꓯˍ ꓐꓷ꓿ ꓟꓬꓽ ꓠꓬꓲ ꓐꓶꓸ ꓠꓬꓲ ꓪꓴ-ꓢ ꓢꓯꓼ ꓪꓽ ꓗꓪ ꓐꓰ ꓬꓲꓻ ꓐ ꓡ ꓢꓴ ꓮꓽ ꓙꓵ ꓔꓯ ꓪꓴ-ꓢ ꓦ ꓗꓪ ꓐꓰ ꓐꓰ ꓕꓱ ꓡꓱ ꓐꓯˍ ꓐꓷ꓿ ꓬꓲ ꓚꓰ ꓬꓲ ꓪꓴꓸ ꓕꓶ 41 ꓕꓱ 38 ꓝꓲꓸ ꓗꓪ ꓠꓬ ꓪꓸ ꓔꓲꓸ ꓩ-ꓣꓳ ꓡꓰ ꓬ-ꓗꓴ ꓬꓲ ꓤ ꓬꓳ-ꓢꓷ ꓔꓯ ꓪꓴ-ꓢ ꓦ ꓐꓲ ꓞꓹ ꓢꓴ ꓐꓰ ꓕꓱ ꓡꓱ ꓐꓯˍ ꓟ ꓚꓱꓽ ꓔꓯ ꓡꓳꓸ ꓟꓳꓻ ꓪ ꓓꓽ ꓡꓳ꓿ ꓖꓳ ꓟ ꓡꓰ ꓐꓰ ꓕꓲ ꓡꓰ ꓑ ꓫꓬꓼ ꓵ ꓕꓶꓽ 27 ꓕꓱ 14 ꓝꓲꓸ ꓗꓪ ꓠꓴꓽ ꓠꓶꓽ ꓬꓲ ꓤ ꓬꓳ-ꓫꓴ ꓚꓱꓽ ꓔꓯ ꓟꓳꓸ ꓪꓴ-ꓢ ꓡꓰ ꓟꓳ-ꓫꓲ ꓔꓯ ꓐꓯ ꓔ ꓟ ꓠꓬ ꓪꓴ-ꓢ ꓦ ꓐꓲ ꓞꓹ ꓢꓴ ꓐꓰ ꓕꓱ ꓡꓰ ꓐꓯ ꓔ ꓟ ꓙꓳ ꓐꓷ꓿ ꓖꓳ ꓟ ꓡꓰ ꓐꓰ ꓕꓲ ꓡꓰ ꓘꓶꓽ ꓫꓵꓼ ꓡꓵ ꓗꓪ 43 ꓔꓶꓸ ꓗꓪ ꓕꓱ ꓡꓰ ꓣꓳ ꓫꓵꓽ ꓪꓴ-ꓢ ꓦ ꓚꓱꓽ ꓔꓯ ꓟꓳꓸ ꓐꓯ ꓔ ꓟ ꓙꓳ ꓐꓷ꓿ ꓖꓳ ꓟ ꓑꓶꓸ ꓓꓴ ꓠꓲ ꓘꓶꓽ ꓫꓵꓼ ꓡꓵ ꓗꓪ ꓥ ꓟꓲ ꓪꓴ-ꓢ ꓦ ꓐꓯˍ ꓟ ꓢꓲꓽ ꓫꓬ ꓟ ꓦ ꓐꓲ ꓞꓹ ꓢꓴ ꓮꓽ ꓟꓬꓹ ꓕꓱ ꓡꓰ ꓙꓳˍ ꓟ ꓔꓯ ꓡꓳꓸ ꓟꓳꓻ ꓪ ꓓꓽ ꓡꓳ꓿ ꓖꓳ ꓡꓱ ꓪꓴ-ꓢ ꓦ ꓐꓲ ꓞꓹ ꓢꓴ ꓠꓬ ꓮ ꓡꓲ ꓓꓴ ꓓꓽ ꓟ ꓔꓯ ꓬꓰ ꓐ ꓡ ꓟ ꓚꓱꓽ ꓔꓯ ꓟꓳꓸ ꓣꓳ ꓡꓳꓸ ꓟꓳꓻ ꓪ ꓓꓽ ꓡꓳ꓿ ꓖꓳ ꓟ ꓡꓰ ꓐꓰ ꓕꓲ ꓡꓰ ꓘꓶꓽ ꓫꓵꓽ ꓫꓵꓼ ꓗꓪ ꓥ ꓟꓲ ꓪꓴ-ꓢ ꓦ ꓐꓯˍ ꓟ ꓢꓲꓽ ꓫꓬ ꓟ ꓦ ꓠꓬ ꓝꓲ ꓓꓴ ꓐꓴ ꓓꓯꓽ ꓢꓲ ꓗꓪ ꓬꓯꓼ ꓡ ꓕꓯ ꓬꓲ ꓪꓽ ꓠꓬ ꓒꓳꓹ ꓡꓰ ꓡ ꓟ ꓗꓷ ꓡꓰ ꓢꓲ ꓮ ꓡꓲ ꓓꓴ ꓟꓬꓱꓽ ꓓꓽ ꓟ ꓔꓯ ꓬꓰ ꓐ ꓡ ꓟ ꓔꓯ ꓣꓳ ꓡꓳꓸ ꓟꓳꓻ ꓪ ꓓꓽ ꓡꓳ꓿ ꓝꓲ ꓓꓴ ꓕꓶꓽ 2 ꓕꓱ 1 ꓝꓲꓸ ꓗꓪ ꓐꓰ 4 ꓝꓲꓸ ꓗꓪ ꓢꓲꓽ ꓫꓬ ꓟ ꓦ ꓬꓯꓼ ꓡ ꓕꓯ ꓝꓲ ꓓꓴ ꓐꓴ ꓠꓬ ꓮ ꓡꓲ ꓓꓴ ꓓꓽ ꓟ ꓬꓰ ꓐ ꓡ ꓟ ꓚꓱꓽ ꓔꓯ ꓟꓳꓸ ꓣꓳ ꓡꓳꓸ ꓟꓳꓻ ꓪ ꓓꓽ ꓡꓳ꓿ ꓢꓲꓽ ꓫꓬ ꓟ ꓦ ꓚꓱꓽ ꓔꓯ ꓟꓳꓸ ꓕꓲ ꓕꓲ ꓘꓴꓸ ꓗꓪ ꓣꓳ ꓡꓲ ꓝꓸ ꓣꓳ ꓛꓳꓽ ꓢꓲ ꓠꓲ ꓐꓯ ꓙꓽ ꓐꓷ꓿ ꓕꓲ ꓫꓵꓽ ꓠꓬ ꓦ ꓢꓯꓼ ꓡꓴꓽ ꓖꓶˍ ꓟ ꓦ ꓢꓯꓼ ꓧꓳꓽ ꓖꓶˍ ꓟ ꓐꓯˍ ꓟ ꓚꓱꓹ꓾ ꓠꓬꓲꓽ ꓫꓵꓽ ꓕꓲ ꓫꓵꓽ ꓠꓬ ꓢꓲꓽ ꓫꓬ ꓟ ꓦ ꓐꓲˍ ꓟ ꓐꓯˍ ꓟ ꓚꓱꓹ꓾ ꓢ ꓫꓵꓽ ꓕꓲ ꓫꓵꓽ ꓠꓬ ꓢꓲꓽ ꓫꓬ ꓟ ꓦ ꓐꓲ ꓢꓷꓸ ꓟꓬꓱꓽ ꓬꓰˍ ꓟ ꓚꓱꓹ꓾ ꓡꓲ ꓫꓵꓽ ꓕꓲ ꓫꓵꓽ ꓠꓬ ꓟꓷꓽ ꓠꓷꓹ ꓝꓸ ꓔ ꓟ ꓚꓱꓹ ꓕꓱ ꓡꓰ ꓡꓳꓸ ꓟꓳꓻ ꓪ ꓓꓽ ꓡꓳ꓿ ꓕꓱ ꓕꓲ ꓘꓳꓸ ꓗꓪ ꓠꓬꓲꓸ ꓠꓬꓲ ꓣꓳꓽ ꓟꓽ ꓓ ꓠꓬ ꓦ ꓢꓯꓼ ꓡꓴꓽ ꓖꓶˍ ꓟ ꓦ ꓢꓯꓼ ꓧꓳꓽ ꓖꓶˍ ꓟ ꓚꓱꓹ ꓔꓯ ꓣꓳꓽ ꓛꓳꓽ ꓠꓬꓲ ꓓꓴ ꓬꓲ ꓡꓯ꓿ ꓢꓲ ꓓꓴ ꓐꓴ ꓔꓯ ꓦ ꓢꓯꓼ ꓡꓴꓽ ꓖꓶˍ ꓟ ꓚꓱꓹ ꓬꓳ-ꓦ ꓕꓶ 20 ꓕꓱ 22 ꓝꓲꓸ ꓗꓪ ꓣꓳꓽ ꓡꓳꓸ ꓟꓳꓻ ꓪ ꓓꓽ ꓡꓳ꓿ ꓖꓳ ꓟ ꓡꓰ ꓐꓰ ꓕꓲ ꓡꓰ ꓢꓲ ꓓꓴ ꓕꓶ 2 ꓕꓱ 1 ꓝꓲꓸ ꓗꓪ ꓐꓰ 4 ꓝꓲꓸ ꓗꓪ ꓥ ꓟꓲ ꓢꓲ ꓓꓴ ꓐꓴ ꓓꓯꓽ ꓢꓲ ꓗꓪ ꓢꓲꓽ ꓫꓬ ꓟ ꓦ ꓬꓯꓼ ꓡ ꓟ ꓚꓱꓹ ꓔꓯ ꓟꓳꓸ ꓣꓳꓽ ꓡꓳꓸ ꓟꓳꓻ ꓪ ꓓꓽ ꓡꓳ꓿ ꓖꓳ ꓟ ꓡꓰ ꓐꓰ ꓕꓲ ꓡꓰ ꓗꓳ ꓓꓵꓽ ꓔꓲꓹ ꓓꓳ ꓥ ꓟꓲ ꓦ ꓢꓯꓼ ꓡꓴꓽ ꓖꓶˍ ꓟ ꓡꓯꓼ ꓒꓯꓹ ꓚꓰꓹ ꓖꓶˍ ꓟ ꓟꓽ ꓙꓳ ꓠꓬ ꓢꓲꓽ ꓫꓬ ꓟ ꓦ ꓟꓽ ꓬꓯꓼ ꓡ꓿ ꓖꓳ ꓡꓱ ꓠꓬꓲ ꓙꓵꓽ ꓪ ꓙꓳ ꓢꓴ ꓝꓲ ꓓꓴ ꓐꓴ ꓠꓬ ꓗꓳ ꓓꓵꓽ ꓔꓲꓹ ꓟꓶ ꓢꓴ ꓔꓯ ꓡꓯꓼ ꓒꓯꓹ ꓚꓰꓹ ꓖꓶˍ ꓟ ꓚꓱꓹ ꓝꓲ ꓓꓴ ꓕꓶ 8 ꓕꓱ 14 ꓝꓲꓸ ꓗꓪ ꓐꓰ 17 ꓝꓲꓸ ꓗꓪ ꓣꓳꓽ ꓡꓳꓸ ꓟꓳꓻ ꓪ ꓓꓽ ꓡꓳ꓿ ꓥ ꓪ ꓢꓲꓽ ꓫꓬ ꓟ ꓦ ꓣꓳꓽ ꓠꓯꓸꓼ ꓗꓪ ꓬꓯꓼ ꓡ ꓕꓯ ꓠꓽ ꓠꓲ ꓢꓲꓽ ꓫꓬ ꓟ ꓦ ꓐꓲ ꓡ ꓢꓷ ꓫꓸ ꓕꓱ ꓐ ꓡ ꓡꓳ꓿ ꓥꓳꓽ ꓬꓲ ꓫꓵꓽ ꓡꓰ ꓫꓸ ꓕꓱ ꓐ ꓡ ꓟ ꓥ ꓟꓲ ꓙꓳˍ ꓡꓳ꓿ ꓖꓳ ꓡꓱ ꓫꓸ ꓕꓱ ꓐ ꓡ ꓕꓯ ꓟꓷꓽ ꓠꓷꓹ ꓝꓸ ꓔ ꓟ ꓐꓯˍ ꓟ ꓕꓱ ꓡꓰ ꓙꓳ ꓡ ꓐꓷ꓿ ꓖꓳ ꓡꓱ ꓟꓷꓽ ꓠꓷꓹ ꓝꓸ ꓐ ꓡ ꓟ ꓠꓬ ꓪꓴ-ꓢ ꓢꓯꓼ ꓪꓽ ꓗꓪ ꓐꓰ ꓥ ꓡꓳ꓿ ꓖꓳ ꓡꓱ ꓥ ꓟꓲ ꓢꓲꓽ ꓫꓬ ꓟ ꓦ ꓐꓲ ꓞꓹ ꓢꓴ ꓠꓯꓸꓼ ꓗꓪ ꓙꓳ ꓠꓬꓲ ꓔ ꓟ ꓚꓱꓹ ꓟꓽ ꓙꓳ ꓠꓬ ꓢꓲꓽ ꓫꓬ ꓟ ꓦ ꓐꓲ ꓡ ꓟ ꓟꓽ ꓗꓷ ꓡꓰ ꓢꓲ ꓠꓲ ꓠꓲꓽ ꓪꓸ ꓔꓲ ꓢ-ꓓꓯ ꓓꓵꓽ ꓡꓰˍ ꓟ ꓗꓷ ꓡꓰˍ ꓐꓷ꓿ ꓗ-ꓡ-ꓕꓲ-ꓬ ꓕꓳ ꓶ 5 ꓕꓱ 22 ꓝꓲꓸ ꓗꓪ ꓐꓰ 23 ꓝꓲꓸ ꓗꓪ ꓛꓳꓽ ꓠꓬꓲ ꓠꓬ ꓢꓲꓽ ꓫꓬ ꓟ ꓦ ꓓꓱꓼˍ ꓟ ꓢꓷꓸ ꓢꓶꓽ ꓠꓬ ꓠꓵꓻ ꓠꓲꓹ ꓗꓹ ꓛꓲꓽ ꓠꓲꓹ ꓢꓲ ꓡꓲ ꓟ ꓠꓲꓹ ꓟ ꓫꓬꓸ ꓟ ꓙꓽ ꓗꓳꓸˍ ꓟ ꓙꓲꓽˍ ꓟ ꓦ ꓡꓱ ꓐꓳˍ ꓟ ꓠꓴꓽ ꓠꓲꓹ ꓚꓲꓸ ꓛꓬ ꓔꓯ ꓙꓽ ꓗꓳꓸˍ ꓟ ꓥ ꓡꓳ ꓐꓰ ꓕꓱ ꓡꓱ ꓐꓯ ꓔ ꓡꓳ꓿ ꓖꓳ ꓡꓱ ꓠꓬꓲ ꓢꓲꓽ ꓫꓬ ꓟ ꓦ ꓬꓯꓼ ꓡ ꓕꓯ ꓣꓳꓽ ꓠꓯꓸꓼ ꓗꓪ ꓮ ꓡꓲ ꓓꓴ ꓓꓽ ꓟ ꓬꓲꓼ ꓐ ꓡ ꓡꓳ꓿ ꓟꓷꓽ ꓠꓷꓹ ꓥ ꓟꓲ ꓝꓸ ꓐ ꓡ ꓡꓳ꓿ ꓕꓲ ꓫꓵꓽ ꓡꓰ ꓕꓲ ꓫꓵꓽ ꓮ ꓡꓲ ꓓꓴ ꓬꓲꓼ ꓐ ꓡ ꓡꓳ꓿ ꓖꓳ ꓡꓱ ꓬꓲꓼ ꓐ ꓡ ꓕꓯ ꓞꓳ ꓤ ꓕꓲ ꓐꓱ ꓠꓬ ꓮ ꓡꓲ ꓗ ꓡ ꓥ ꓐꓯ ꓠꓬ ꓟꓲ ꓓꓳꓽ ꓧꓪꓸ ꓟ ꓖꓴꓽ ꓘꓹ ꓟ ꓕꓲ ꓡꓱ ꓫꓵꓽ ꓗ ꓡ ꓐꓷ꓿ ꓕꓱ ꓡꓱ ꓟꓲ ꓓꓳꓽ ꓧꓪꓸ ꓟ ꓖꓴꓽ ꓘꓹ ꓟ ꓗꓷ ꓡ ꓟ ꓕꓲ ꓠꓬꓲ ꓗꓪ ꓠꓬ ꓢꓲꓽ ꓫꓬ ꓟ ꓦ ꓢꓯꓼ ꓪꓽ ꓟꓽ ꓗꓷ ꓡꓰ ꓢꓷ ꓠꓲꓽ ꓪꓸ ꓔꓲ ꓢ-ꓓꓯ ꓢꓯꓼ ꓪꓽ ꓗꓷ ꓡꓰˍ ꓡꓳ꓿ ꓠꓵꓻ ꓠꓲꓹ ꓟꓽ ꓙꓳ ꓡꓰ꓾ ꓢꓲ ꓡꓲ ꓟ ꓟꓽ ꓙꓳ ꓡꓰ꓾ ꓠꓲꓹ ꓟ ꓫꓬꓸ ꓟ ꓟꓽ ꓙꓳ ꓡꓰ꓾ ꓠꓵꓽ ꓠꓲꓹ ꓟꓽ ꓙꓳ ꓡꓰ꓾ ꓚꓲꓸ ꓛꓬ ꓔꓯ ꓙꓵꓽ ꓘꓴꓽˍ ꓟ ꓟꓽ ꓙꓳ ꓡꓰ ꓕꓱ ꓡꓱ ꓗꓷ ꓡꓰˍ ꓡꓳ꓿ ꓙꓽ ꓣꓳꓽˍ ꓟ ꓠꓲꓹ ꓟ ꓟꓽ ꓙꓳ ꓡꓰ ꓕꓱ ꓡꓱ ꓗꓷ ꓡꓰˍ ꓠꓬ ꓮ ꓡꓲ ꓗꓷ ꓡ ꓥ ꓐꓯ ꓠꓬ ꓠꓲꓽ ꓪꓸ ꓔꓲ ꓢ-ꓓꓯ ꓓꓵꓽ ꓡ ꓢꓲ ꓠꓲ ꓧꓶꓸ ꓡꓰˍ ꓟ ꓕꓱ ꓡꓱ ꓫꓵꓽ ꓟꓸ ꓟꓲ ꓚˍ ꓟ ꓟꓷꓽ ꓠꓷꓹ ꓝꓸ ꓔ ꓟ ꓕꓱ ꓡꓱ ꓗꓷ ꓡꓰ ꓡꓳ꓿ ꓡꓳꓹ ꓟ ꓙꓲꓹ ꓗꓪ ꓛꓳꓽ ꓠꓬꓲ ꓠꓬ ꓟꓲ ꓠꓯ ꓗꓪ ꓕꓱ ꓡꓱ ꓫꓵꓽ ꓮꓽ ꓟꓬꓹ ꓕꓱ ꓡꓱ ꓗꓷ ꓡꓰˍ ꓟ ꓔꓯ ꓡꓳꓸ ꓟꓳˍ ꓡꓳ꓿ ꓮ-ꓟꓰ-ꓣꓲ-ꓗꓷ ꓗꓪ ꓟꓸ ꓒ ꓓꓽ ꓙꓳ ꓐꓯ ꓢꓴ ꓟ ꓡꓰ ꓬꓲ ꓡꓰ ꓬꓲ ꓓꓵ ꓧꓳꓽ ꓢꓲ ꓠꓲ ꓞꓳ ꓤ ꓬꓲ ꓟꓶꓽ ꓬꓲ ꓢꓯꓹ ꓔꓯ ꓟꓴꓽ ꓗꓪ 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 ꓧꓳꓽ ꓙꓰ ꓓꓴ ꓥꓳ ꓐꓯ ꓢꓲ ꓠꓲ ꓮꓽ ꓙꓵ ꓢꓴ ꓔꓯ ꓓꓳꓼ ꓤ ꓫꓵꓻ ꓝꓲ ꓠꓹ ꓟ ꓕꓱ ꓡꓱ ꓬꓰ ꓢꓲ ꓟꓯꓼ ꓒ ꓐꓳ ꓛꓲ ꓡ ꓕꓯ ꓠꓬ ꓬꓲ ꓔꓴ ꓣꓳ ꓫꓵꓻ ꓖꓴ ꓐꓯˍ ꓟ ꓔꓯ ꓕꓱ ꓡꓱ ꓫꓵꓽ ꓡꓳꓸ ꓟꓳꓻ ꓪ ꓓꓽ ꓡꓳ꓿ ꓖꓳ ꓟ ꓡꓰ ꓐꓰ ꓕꓱ ꓡꓰ ꓠꓬꓲꓸ ꓠꓬꓲ ꓣꓳꓽ ꓗꓳꓹ ꓡꓳꓸ ꓗꓪ ꓥ ꓟꓲ ꓕꓱ ꓡꓱ ꓫꓵꓽ ꓮꓽ ꓟꓬꓹ ꓢꓲ ꓛꓲ ꓙꓳ ꓠꓲ ꓫꓵꓽ ꓪꓴꓻ ꓙꓳ ꓠꓲ ꓕꓱ ꓡꓱ ꓫꓵꓽ ꓮꓽ ꓟꓬꓹ ꓡꓳꓸ ꓟꓳˍ ꓡꓳ꓿ ꓮ ꓡꓲ ꓔ ꓠꓲ ꓕꓱ ꓡꓱ ꓗꓷ ꓡ ꓥ ꓐꓯ ꓠꓬ ꓮꓽ ꓢꓳꓸ ꓑꓸ ꓐꓯ ꓡꓳꓹ ꓬꓰˍ ꓟ ꓡꓰ ꓐꓰ ꓕꓲ ꓡꓰ ꓙꓽ ꓣꓳˍ ꓟ ꓠꓲꓹ ꓟ ꓟꓽ ꓙꓳ ꓡ ꓖꓳꓽ ꓘꓹ ꓟ ꓠꓲꓹ ꓟ ꓟꓲ ꓓꓳꓽ ꓧꓪˍ ꓟ ꓗ ꓡꓰ ꓚꓲꓸ ꓛꓬ ꓟꓬꓱꓽ ꓗꓪ ꓐꓰ ꓢꓯꓼ ꓕꓵꓼ ꓐ ꓡ ꓥ ꓐꓰ ꓕꓱ ꓡꓱ ꓓꓵꓽ ꓙꓽ ꓢꓲ ꓠꓲ ꓕꓱ ꓡꓱ ꓬꓰ ꓡ ꓕꓯ ꓠꓽ ꓠꓲ ꓟꓸ ꓡꓰ ꓟꓲ ꓕꓱ ꓡꓱ ꓗꓷ ꓡꓬꓽ ꓓꓴ ꓟ ꓥ ꓪ꓿ ꓬꓲ-ꓩꓴ-ꓢꓴ ꓕꓶ 2 ꓕꓱ 8 ꓝꓲꓸ ꓗꓪ ꓐꓰ 9 ꓝꓲꓸ ꓗꓪ ꓛꓳꓽ ꓠꓬꓲ ꓠꓬ ꓡꓰ ꓐꓯˍ ꓥ ꓐꓯ꓿ ꓣꓱꓽ ꓛꓰ ꓗꓪ ꓐꓰ ꓙꓲ ꓠꓲꓹ ꓑꓶꓸ ꓓꓴ ꓠꓴ ꓪꓽ ꓢꓯꓼ ꓟꓬ ꓝꓸ ꓟꓶ ꓗꓷ ꓟ ꓥ ꓡꓳ꓿ ꓕꓱ ꓟ ꓠꓽ ꓚꓲꓸ ꓛꓬ ꓗꓪ ꓐꓰ ꓟꓽ ꓥ꓾ ꓪꓴ-ꓢ ꓡꓯꓼ ꓫꓴ ꓥ ꓡꓳ꓿ ꓮꓽ ꓟ ꓔꓯˍ ꓟꓲ ꓟꓽ ꓘꓶꓽ ꓘꓹ ꓝꓲ ꓠꓹ ꓟ ꓟꓬꓱꓽ ꓬꓰˍ ꓟ ꓗꓪ ꓐꓰ ꓟꓽ ꓥ ꓐꓰ ꓕꓱ ꓡꓱ ꓐꓯˍ ꓡꓳ꓿ ꓚꓲꓸ ꓛꓬ ꓗꓪ ꓐꓰ ꓟꓽ ꓥ꓾ ꓟꓬꓱꓽ ꓢꓯꓼ ꓕꓵꓼ ꓢꓲ ꓠꓲ ꓪˍ ꓟ ꓥ ꓟꓲ ꓟꓽ ꓥ꓿ ꓮ ꓡꓲꓳ ꓐꓯ ꓠꓬ ꓕꓱ ꓡꓱ ꓚꓲꓸ ꓛꓬ ꓢꓯꓼ ꓕꓵꓼ ꓢꓲ ꓟꓬꓱꓽ ꓬꓰ ꓢꓲ ꓪˍ ꓟ ꓟꓽ ꓥ ꓟ ꓪꓴꓸ ꓠꓬꓲ ꓠꓲ ꓘꓶꓽ ꓘꓹ ꓟ ꓠꓲꓹ ꓟ ꓙꓳ ꓟꓽ ꓓ ꓐꓰ ꓕꓱ ꓡꓱ ꓐꓯˍ ꓡꓳ꓿ ꓕꓱ ꓡꓱ ꓘꓶꓽ ꓘꓹ ꓟ ꓠꓲꓹ ꓟ ꓙꓳ ꓡ ꓠꓬ ꓣꓳꓽ ꓬꓰˍ ꓟ ꓮꓽ ꓙꓵ ꓠꓬ ꓐꓬꓱ ꓡꓰˍ ꓟ ꓗꓷ ꓡꓰˍ ꓥꓳ ꓐꓰ ꓕꓱ ꓡꓱ ꓐꓯˍ ꓟ ꓥ ꓡꓳ꓿ ꓖꓳ ꓟ ꓑꓶꓸ ꓓꓴ ꓠꓲ ꓢꓲꓽ ꓫꓬ ꓟ ꓦ ꓬꓯꓼ ꓡ ꓟ ꓠꓬ ꓮꓽ ꓘꓶꓸ ꓙꓲˍ ꓟ ꓥ ꓪ꓿ ꓖꓳ ꓡꓱ ꓥ ꓟꓲ ꓚꓲꓸ ꓛꓬ ꓢꓯꓼ ꓕꓵꓼ ꓢꓲ ꓪˍ ꓟ ꓟꓽ ꓥ꓾ ꓚꓲꓸ ꓛꓬ ꓟꓬꓱꓽ ꓬꓰ ꓢꓲ ꓪˍ ꓟ ꓟꓽ ꓥ꓾ ꓪꓴ-ꓢ ꓡꓰ ꓖꓶ ꓡ ꓟ ꓣꓱꓽ ꓛꓰ ꓥ ꓐꓯˍ ꓟ ꓔꓯ ꓟꓽ ꓓꓵꓽ ꓙꓽ ꓟꓶ ꓢꓴ ꓠꓬ ꓖꓳꓽ ꓘꓹ ꓠꓲ ꓥꓪ ꓢꓲ ꓠꓲ ꓟꓸ ꓟꓲ ꓚ ꓐ ꓡ ꓥ꓾ ꓥꓪ ꓢꓲ ꓠꓲ ꓟꓶꓽ ꓡꓶꓸ ꓝꓸ ꓐ ꓡ ꓥ꓾ ꓥꓪ ꓢꓯꓼ ꓕꓵꓼ ꓢꓲ ꓪˍ ꓥ ꓓꓵꓽ ꓙꓽ ꓢꓲ ꓖꓳꓽ ꓘꓹ ꓔ ꓟ ꓗꓷ ꓡꓰˍ ꓠꓬ ꓠꓲꓽ ꓪꓸ ꓔꓲꓸ ꓢ-ꓓꓯ ꓕꓱ ꓡꓱ ꓓꓵꓽ ꓡ ꓢꓲ ꓐꓬꓱ ꓡꓰˍ ꓟ ꓕꓱ ꓡꓱ ꓫꓵꓽ ꓗꓷ ꓡ ꓓꓴ ꓥꓳ꓿ ꓖꓳ ꓟ ꓔꓯ ꓮ ꓕꓯ ꓥ ꓟꓲ ꓓꓵꓽ ꓙꓽ ꓔ ꓓꓴ ꓬꓰ ꓡꓯ꓿ ꓖꓳ ꓟ ꓑꓶꓸ ꓓꓴ ꓠꓲ ꓗꓶꓸ ꓕꓯ ꓕꓲ ꓞꓲꓼ ꓗꓪ ꓕꓱ ꓡꓱ ꓫꓵꓽ ꓮꓽ ꓟꓬꓹ ꓗ ꓡ ꓟ ꓪꓴꓸ ꓠꓬꓲ ꓠꓲ ꓘꓴ ꓢꓴ ꓗꓪ ꓮ ꓡꓲ ꓐꓯ ꓥ ꓐꓯ ꓠꓬ ꓦ ꓢꓯꓼ ꓡꓴꓽ ꓖꓶˍ ꓟ ꓦ ꓢꓯꓼ ꓧꓳꓽ ꓖꓶˍ ꓟ ꓡꓯꓼ ꓒꓯꓹ ꓚꓰꓹ ꓖꓶˍ ꓟ ꓔꓯ ꓝꓲ ꓓꓴ ꓗꓪ ꓐꓰ ꓕꓲ ꓚ ꓖꓴ ꓕꓲ ꓚ ꓫꓱꓸ ꓡ ꓢꓴ ꓙꓵꓽ ꓪ ꓙꓳ ꓢꓴ ꓖꓳ ꓕꓲ ꓧꓳꓽ ꓔꓯ ꓓꓰꓽ ꓢꓲ ꓠꓲ ꓕꓱ ꓡꓱ ꓬꓰ ꓝꓲˍ ꓟ ꓥ ꓡꓳ꓿ ꓔꓲ ꓒ ꓓꓽ ꓐꓴ ꓔꓯ ꓓꓰꓽ ꓢꓲ ꓠꓲ ꓦ ꓢꓯꓼ ꓧꓳꓽ ꓖꓶˍ ꓟ ꓦ ꓢꓯꓼ ꓡꓴꓽ ꓖꓶˍ ꓟ ꓡꓯꓼ ꓒꓯꓹ ꓚꓰꓹ ꓖꓶˍ ꓟ ꓔꓯ ꓬꓰ ꓝꓲˍ ꓟ ꓥ ꓡꓳ꓿ ꓖꓳ ꓟ ꓡꓰ ꓐꓰ ꓕꓲ ꓡꓰ ꓖꓳ ꓡꓱ ꓦ ꓢꓯꓼ ꓑꓯꓹ ꓟꓶ ꓢꓴ ꓖꓳ ꓕꓲ ꓧꓳꓽ ꓔꓯ ꓥ ꓟꓲ ꓖꓳ ꓡꓱ ꓦ ꓢꓯꓼ ꓧꓳꓽ ꓖꓶ ꓢꓲ ꓠꓲ ꓦ ꓢꓯꓼ ꓟꓶ ꓢꓴ ꓖꓳ ꓕꓲ ꓧꓳꓽ ꓔꓯ ꓥ ꓟꓲ ꓢꓲꓽ ꓫꓬ ꓟ ꓦ ꓐꓲ ꓢꓴ ꓐꓰ ꓕꓱ ꓡꓱ ꓐꓯˍ ꓡꓳ꓿ ꓢꓲꓽ ꓫꓬ ꓟ ꓦ ꓐꓲˍ ꓢꓴ ꓬꓲ ꓜꓴ ꓬꓲ ꓟꓯꓼ ꓬꓰˍ ꓟ ꓔꓯ ꓗ-ꓣꓲ-ꓢ-ꓟ-ꓔꓲ ꓟꓴ-ꓪꓴ-ꓟꓯ ꓐꓰ ꓕꓱ ꓡꓱ ꓐꓯˍ ꓡꓳ꓿ ꓖꓳ ꓡꓱ ꓢꓲꓽ ꓫꓬ ꓟ ꓦ ꓐꓲ ꓢꓲ ꓠꓲ ꓪꓽ ꓘꓴ ꓠꓲ ꓕꓲ ꓫꓬꓼ ꓕꓲ ꓫꓵꓼ ꓬꓰˍ ꓟ ꓖꓳ ꓟ ꓔꓯ ꓥ ꓟꓲ ꓚꓵ ꓚꓵ ꓙꓽ ꓣꓳˍ ꓟ ꓠꓲꓹ ꓟ ꓙꓳ꓾ ꓠꓴꓽˍ ꓟ ꓠꓲꓹ ꓟ ꓙꓳ꓾ ꓕꓲ ꓡꓱ ꓫꓵꓽ ꓦ ꓕꓲ ꓑꓳꓹ ꓔꓯ ꓢꓲ ꓗꓪ ꓢꓯꓼ ꓕꓵꓼ ꓢꓴ ꓔꓯ ꓢꓲ ꓠꓲ ꓬꓲ ꓓꓵ ꓧꓳꓽ ꓝꓲˍ ꓟ ꓥ ꓡꓳ꓿ ꓖꓳ ꓡꓱ ꓟꓽ ꓥ ꓥ ꓚꓲ ꓛꓬ ꓠꓲꓹ ꓫꓵˍ ꓪ ꓡꓰ ꓬꓰ ꓕꓯ ꓠꓬ ꓘꓴ ꓜꓲ ꓞꓳ ꓥ ꓟꓲ ꓬꓲ ꓞꓲ ꓟ ꓗꓷ ꓡꓰ ꓡ ꓓꓴ ꓥꓳ꓿ ꓖꓳ ꓟ ꓪꓴꓸ ꓠꓬꓲ ꓠꓯ ꓠꓬꓲꓸ ꓠꓬꓲ ꓢꓲ ꓒꓽ ꓬꓰ-ꓢꓴ ꓡꓰ ꓔꓶ ꓦꓲ ꓟ ꓘꓴ ꓜꓲ ꓕꓲ ꓟ ꓥ꓿ ꓖꓳ ꓟ ꓘꓴ ꓜꓲ ꓗꓪ ꓐꓰ ꓧꓹ ꓡꓰˍ ꓟ ꓠꓬ ꓞꓲ ꓟ ꓟꓽ ꓐꓬ ꓢꓲ꓿ ꓖꓳ ꓡꓱ ꓥ ꓟꓲ ꓠꓬꓲꓸ ꓠꓬꓲ ꓢꓲꓽ ꓫꓬ ꓟ ꓦ ꓢꓯꓼ ꓪꓽ ꓐꓯ ꓢꓲ ꓠꓲ ꓚꓲ ꓛꓬ ꓔꓱꓹ ꓚꓲ ꓛꓬ ꓬꓰ ꓢꓲ ꓠꓲ ꓘꓴ ꓜꓲ ꓠꓬ ꓢ ꓟꓶꓽ ꓗ ꓔꓬ ꓕꓱ ꓡꓱ ꓧꓹ ꓡꓰ ꓪ꓿ ꓖꓳ ꓟ ꓠꓬ ꓙꓲꓽ ꓪꓽ ꓟꓽ ꓙꓳˍ ꓟ ꓐꓯˍ ꓟ ꓚꓲ ꓛꓬ ꓔꓱꓹ ꓚꓲ ꓛꓬ ꓠꓲꓹ ꓫꓵˍ ꓪ ꓡꓰ ꓬꓰˍ ꓟ ꓑꓶꓸ ꓓꓴ ꓠꓲ ꓠꓬꓲꓸ ꓠꓬꓲ ꓘꓴ ꓜꓲ ꓕꓯ ꓟꓬ ꓟꓲꓽ ꓡ ꓟ ꓥ ꓡꓳ ꓐꓯˍ ꓟ ꓔꓯ ꓥ ꓟꓲ ꓣꓳ ꓓꓵꓽ ꓙꓽ ꓠꓬꓲ ꓔ ꓥ꓿ ꓬꓲ ꓡꓲꓽ ꓙꓳ ꓙꓳ ꓢꓲ ꓒꓽ ꓬꓰ-ꓢꓴ ꓡꓰ ꓙꓲꓽ ꓪꓽ ꓖꓶ ꓔ ꓟ ꓝꓲ ꓓꓴ ꓐꓴ ꓙꓲꓽ ꓪꓽ ꓑꓯꓹ ꓟꓶ ꓢꓴ ꓗꓪ ꓐꓰ ꓬꓲˍ ꓟ ꓦ ꓢꓯꓼ ꓧꓳꓽ ꓖꓶˍ ꓟ ꓦ ꓢꓯꓼ ꓑꓯꓹ ꓟꓶˍ ꓟ ꓢꓲꓽ ꓫꓬ ꓟ ꓦ ꓐꓲ ꓢꓴ ꓟꓬꓱꓽ ꓬꓲˍ ꓟ ꓕꓱ ꓡꓱ ꓫꓵꓽ ꓬꓰ ꓕꓯꓽ ꓢꓷ ꓐꓲ ꓜꓲꓼˍ ꓟ ꓙꓲ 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 ꓖꓴ ꓙꓳˍ ꓟ ꓘꓴ ꓜꓲ ꓞꓳ ꓒꓬꓱꓼ ꓡ ꓓꓴ ꓥ ꓪ꓿ ꓙꓲ-ꓢꓴ ꓢꓲ ꓤ ꓐꓴ ꓒꓬꓱꓼ ꓡ ꓓꓴ ꓥ ꓪ꓿ ꓖꓳ ꓡꓱ ꓟꓽ ꓬꓲˍ ꓠꓬ ꓒꓯꓽ ꓡꓰˍ ꓟ ꓘꓴ ꓜꓲ ꓞꓳ ꓬꓲ ꓐꓶꓹ ꓟꓬꓽ ꓡ ꓟ ꓢꓲ ꓡꓯꓼ ꓧꓳ ꓓꓶꓽ ꓡꓯꓼ ꓧꓳ ꓓꓴ ꓫꓵꓽ ꓪꓴꓻ ꓓꓽ ꓟ ꓕꓱ ꓡꓱ ꓫꓵꓽ ꓒꓬꓱꓼ ꓡ ꓓꓴ ꓥ꓿ ꓖꓳ ꓡꓱ ꓟꓽ ꓒꓬꓱꓼ ꓡ ꓠꓹ ꓟ ꓐꓱ ꓶ ꓢꓲ ꓒꓽ ꓬꓰ-ꓢꓴ ꓡꓰ ꓙꓲꓽ ꓪꓽ ꓖꓶ ꓔ ꓟ ꓝꓲ ꓓꓴ ꓐꓴ ꓡꓯꓼ ꓒꓯꓹ ꓗꓪ ꓐꓰ ꓑꓯꓹ ꓟꓶˍ ꓟ ꓙꓲꓽ ꓪꓽ ꓟꓶ ꓢꓴ ꓡꓰ ꓬꓲ ꓓꓵ ꓣꓱꓽ ꓢꓴ ꓬꓲˍ ꓟ ꓢꓲꓽ ꓫꓬ ꓟ ꓦ ꓦ ꓢꓯꓼ ꓡꓴꓽ ꓖꓶˍ ꓟ ꓦ ꓢꓯꓼ ꓧꓳꓽ ꓖꓶˍ ꓟ ꓕꓱ ꓡꓱ ꓫꓵꓽ ꓔꓯ ꓘꓳ ꓣꓴ ꓪ ꓠ ꓢꓯꓼ ꓕꓵꓼ ꓔꓬ ꓓꓴ ꓬꓰ ꓡꓯ꓿ ꓛꓲ ꓡ ꓟ ꓕꓲ ꓫꓵꓽ ꓠꓽ ꓗꓪ ꓝꓸ ꓢꓷꓸ ꓠ ꓠꓹ ꓓꓴ ꓬꓰ ꓡꓯ꓿ ꓕꓱ ꓕꓲ ꓑꓸ ꓗꓪ ꓠꓬ ꓟꓴꓽ ꓖꓪ ꓡꓰ ꓫꓴ ꓒꓴ ꓖꓶ ꓓꓴ ꓬꓲ ꓙꓵꓽ ꓥ ꓡꓳ꓿ RVA ꓡꓲ ꓢꓴ ꓢꓰ ꓔꓯ ꓠ ꓡꓳꓸ ꓢꓰ ꓖꓶ ꓔꓬ ꓢꓴ ꓕꓲ ꓟꓴ ꓕꓲ ꓟꓴ ꓗꓪ ꓔꓬ ꓟ ꓐꓽ ꓟ ꓬꓲꓼ ꓙꓽ ꓠꓬꓲ ꓙꓽ ꓐꓴ ꓮꓽ ꓙꓵ ꓢꓴ ꓐꓱ ꓶ ꓟꓴꓽ ꓖꓪ ꓐꓳ ꓒ ꓮꓸ ꓞꓲ ꓡꓰ ꓐꓳ ꓔ ꓢꓲ ꓠꓬꓲ ꓤ ꓓꓲ ꓡꓰ ꓗꓪ ꓔ ꓟ ꓟꓴ ꓗꓴꓸ ꓐꓰ ꓕꓲ ꓡꓬ ꓐꓯˍ ꓟ ꓟꓴꓽ ꓖꓪ ꓡꓰ ꓫꓴ ꓔꓯ RVA ꓡꓲ ꓢꓴ ꓢꓰ ꓔꓯ ꓠ ꓡꓳꓸ ꓢꓰ ꓖꓶ ꓔꓬ ꓢꓴ ꓕꓲ ꓟꓴ ꓕꓲ ꓟꓴ ꓗꓪ ꓔꓬ ꓟ ꓐꓽ ꓟ ꓬꓲꓼ ꓙꓽ ꓠꓬꓲ ꓙꓽ ꓐꓴ ꓮꓽ ꓙꓵ ꓢꓴ ꓐꓱ ꓶ ꓒꓴ ꓓꓴ ꓩꓴ ꓡ ꓥꓳ꓿ ꓠ ꓡꓳꓸ ꓢꓲ ꓢꓯꓼ ꓪꓽ ꓣꓱꓽ ꓓꓴ ꓬꓲ ꓡꓯ꓿ ꓮꓽ ꓙꓵ ꓢꓴ ꓧꓪ ꓧꓪ ꓔꓬ꓿ꓠꓯꓼ ꓠꓯꓼ ꓕꓯ ꓟꓴ ꓗꓴꓸ ꓐꓰ ꓕꓲ ꓡꓬ ꓢꓲ ꓙꓽ ꓙꓽ ꓐꓰ ꓔꓬ ꓗ ꓛꓬ ꓟ ꓮꓽ ꓖ ꓠꓬ ꓢꓯꓼ ꓟꓲ ꓑ ꓙꓽ ꓣꓳ ꓡꓰ ꓢꓴ ꓔꓬ ꓟ ꓠꓬꓲ ꓖꓴ꓿ ꓠꓯꓼ ꓠꓯꓼ ꓕꓯ ꓟꓴ ꓗꓴꓸ ꓐꓰ ꓕꓲ ꓡꓬ ꓠꓬꓲ ꓬꓲ ꓠꓹ ꓟ ꓠꓲ ꓠꓬ ꓟꓲ ꓟꓶꓽ ꓘꓶꓽ ꓞꓲ ꓛꓲ ꓡ ꓐꓷˍ ꓠꓬ ꓮꓽ ꓤ ꓤ ꓝꓮꓲ ꓡꓲ ꓡ ꓦꓲ ꓗꓪ ꓕꓲ ꓠꓬꓲ ꓡꓱꓸ ꓠꓬꓲ ꓬꓲ ꓔꓬ ꓟ ꓡꓲ ꓐꓰ ꓕꓲ ꓤꓶꓻ ꓡꓱꓸ ꓢꓲ ꓙꓬ ꓔꓬ ꓓꓳ ꓖꓶ ꓙꓳ ꓫꓱ ꓙꓳˍ ꓟ ꓢꓲ ꓙꓳ ꓟꓯ ꓙꓳˍ ꓟ ꓟꓴ ꓗꓴꓸ ꓐꓲ ꓕꓲ ꓡꓬ ꓞꓳ ꓙꓳˍ ꓟ ꓠꓯꓼ ꓠꓯꓼ ꓕꓯ ꓟꓴ ꓗꓴꓸ ꓐꓲ ꓕꓲ ꓡꓬ ꓢꓲ ꓙꓬ ꓙꓬ ꓐꓲ ꓔꓬ ꓗ ꓛꓬ ꓟ ꓮꓽ ꓖ ꓠꓬ ꓢꓯꓼ ꓟꓲ ꓑ ꓙꓽ ꓣꓳ ꓡꓰ ꓢꓴ ꓔꓬ ꓟ ꓠꓬꓲ ꓖꓴ ꓠꓯꓼ ꓠꓯꓼ ꓕꓯ ꓟꓴ ꓗꓴꓸ ꓐꓲ ꓕꓲ ꓡꓬ ꓠꓬꓲ ꓬꓲ ꓠꓹ ꓟ ꓠꓲꓹ ꓞ ꓙꓬ ꓟꓲ ꓟꓶꓽ ꓘꓶꓽ ꓞꓲ ꓛꓲ ꓡ ꓐꓷˍ ꓠꓬ ꓮꓽ ꓤ ꓤ ꓝꓮꓲ ꓡꓲ ꓡ ꓦꓲ ꓗꓪ ꓕꓲ ꓠꓬꓲ ꓡꓱꓸ ꓠꓬꓲ ꓬꓲ ꓔꓬ ꓟ ꓡꓲ ꓐꓰ ꓕꓲ ꓤꓶꓻ ꓡꓱꓸ ꓢꓲ ꓙꓬ ꓔꓬ ꓡꓳ ꓖꓶ ꓙꓳ ꓫꓱ ꓙꓳˍ ꓟ ꓢꓲ ꓙꓳ ꓟꓯ ꓙꓳˍ ꓟ ꓟꓴ ꓗꓴꓸ ꓐꓲ ꓕꓲ ꓡꓬ ꓞꓳ ꓙꓳˍ ꓟ ꓕꓲ ꓠꓬꓲ ꓡꓱꓸ ꓠꓬꓲ ꓬꓲ ꓔꓬ ꓟ ꓡꓲ ꓐꓰ ꓕꓲ ꓤꓶꓻ ꓡꓱꓸ ꓢꓲ ꓙꓬ ꓔꓬ ꓡꓳ ꓖꓶ ꓙꓳ ꓫꓱ ꓙꓳˍ ꓟ ꓢꓲ ꓙꓳ ꓟꓯ ꓙꓳˍ ꓟ ꓟꓴ ꓗꓴꓸ ꓐꓲ ꓕꓲ ꓡꓬ ꓞꓳ ꓙꓳˍ ꓟ ꓟꓴ ꓗꓴꓸ ꓐꓲ ꓕꓲ ꓡꓬ ꓞꓳ ꓙꓳˍ ꓟ